ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓽ ꓕꓲ ꓠꓬꓲ ꓗꓪ ꓣꓳ ꓐꓴ ꓐꓹ ꓙꓽ ꓪ ꓟ ꓠꓬ ꓢꓲ ꓫꓸ ꓕꓳ ꓶ ꓔꓱꓹ ꓕ ꓟ ꓘꓴ ꓜꓲ ꓞꓳ ꓚ ꓟꓲ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓐꓴ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓞꓲ ꓔꓲ ꓢꓲ-ꓢꓲ-ꓡꓲ-ꓬ ꓮꓸ ꓓꓳ ꓡꓰ ꓔꓱꓹ ꓕ ꓟ ꓗꓷ ꓩꓴ ꓡ ꓥꓳ꓿ ꓠꓬꓲ ꓠꓬꓲ ꓣꓳ ꓓꓴꓽ ꓙꓽ ꓔꓱꓹ ꓕ ꓠꓹ ꓟ ꓢꓲ ꓫꓬ ꓔꓳ ꓝꓲ ꓠꓬ ꓬꓳ-ꓦ ꓔꓳ ꓶ 12 ꓕꓱ 1 ꓞꓲ ꓗꓪ ꓐꓰ 11 ꓞꓲ ꓗꓪ ꓛꓲ ꓥ ꓡꓳ꓿ ꓢꓲ ꓫꓬ ꓔꓳ ꓶ ꓞꓲ ꓗꓪ ꓟꓸ-ꓡꓲ ꓠꓬ ꓢꓲ ꓒꓽ ꓬꓰ-ꓢꓴ ꓛꓲ ꓡ ꓕꓲ ꓮꓽ ꓘꓶꓸ ꓒ ꓟ ꓠꓻ ꓔꓶ ꓫꓴ ꓠꓲꓹ ꓞꓳ ꓚꓵ ꓔꓯ ꓬꓰ-ꓢꓴ ꓚꓵ ꓐꓰ ꓗꓪ ꓟꓲ ꓖꓶ ꓢꓲ ꓠꓬꓲ ꓬꓲ ꓪꓴꓸ ꓞꓱ ꓡꓰ ꓫꓬꓹ ꓖꓶ ꓢꓲ ꓘꓳ ꓣꓴˍ ꓟ ꓥ ꓡꓳ꓿ ꓕꓱ ꓟ ꓠꓬ ꓬꓲ ꓙꓽ ꓣꓴˍ ꓟ ꓠꓲꓹ ꓟ ꓡ-ꓢꓲ-ꓣꓴ ꓔꓯ ꓝꓮꓲ ꓢꓯꓸ ꓬꓲꓼ ꓡ ꓝꓲˍ ꓟ ꓑꓶꓸ ꓓꓴ ꓫꓸ ꓟꓳ ꓟ ꓥ ꓟꓲ ꓥ ꓡꓳ꓿ ꓕꓱ ꓟ ꓔꓯ ꓬꓰ-ꓢꓴ ꓔꓯ ꓪꓴꓽ ꓤ ꓢꓴ ꓖ-ꓡꓲ-ꓬꓴ ꓢꓴ ꓬꓴ-ꓓ ꓠꓬ ꓒꓴ ꓛꓬꓻ ꓔ ꓟ ꓐꓰ ꓟꓳꓻ ꓟ ꓥ ꓡꓳ꓿ ꓚꓵ ꓚꓵ ꓐꓰ ꓠꓬ ꓬꓲ ꓠꓬ ꓟꓽ ꓔꓱꓹˍ ꓟ ꓞꓳ ꓘꓳꓼ ꓕꓲ ꓣꓳ ꓥ ꓡꓳ꓿ ꓬꓳ-ꓦ ꓔꓳ ꓶ 12 ꓕꓱ 7 ꓞꓲ ꓗꓪ ꓐꓰ 8 ꓞꓲ ꓗꓪ ꓬꓲ ꓔꓯ ꓕꓽ ꓘꓶꓸ ꓡꓶꓽ ꓥꓪ ꓔꓯ ꓔꓴˍ ꓟ ꓦꓬꓼ ꓠꓬꓲ ꓐꓱ ꓶ ꓫꓴꓻ ꓠꓲꓹ ꓞꓳ ꓕꓱ ꓟ ꓬꓲ ꓫꓬꓻ ꓔ ꓟ ꓥ ꓡꓳ꓿ ꓞꓳ ꓫꓸ ꓠꓬ ꓮ ꓕꓯ ꓟꓲ ꓠꓴ ꓪꓽ ꓐꓰ ꓔꓬ ꓡꓳ꓿ ꓥꓪ ꓠꓽ ꓮ ꓕꓯ ꓟꓳꓻ ꓕꓯ ꓠꓴ ꓪꓽ ꓐꓰ ꓟꓽ ꓔꓬ ꓐꓰ ꓐꓬ ꓡꓳ꓿ ꓕꓱ ꓟ ꓠꓬ ꓝꓲ ꓓꓴ ꓐꓴ ꓐꓱ ꓶ ꓬꓰ-ꓢꓴ ꓐꓰ ꓖꓶˍ ꓟ ꓙꓲ-ꓢꓴ ꓢꓲ ꓤ ꓐꓴ ꓙꓵꓻ ꓠꓲꓹ ꓠꓬ ꓞꓳ ꓫꓸ ꓐꓱ ꓶ ꓕꓲ ꓟ ꓡꓰ ꓟ ꓥ꓿ ꓞꓳ ꓫꓸ ꓐꓯˍ ꓟ ꓠꓬ ꓣꓳ ꓟꓲ ꓠꓯ ꓞꓳ ꓤ ꓕꓲ ꓒꓳꓹ ꓗꓪ ꓐꓰ ꓥ ꓡꓳ꓿ ꓪꓴ-ꓢ ꓔꓲ ꓣꓳ ꓠꓴ ꓠꓲꓹ ꓙꓵꓻ ꓠꓲꓹ ꓝꓮꓲ ꓟꓸ ꓖꓶ ꓠꓹ ꓟ ꓙꓵꓻ ꓠꓲꓹ ꓝꓸ ꓡꓰ ꓘꓳ ꓠꓹ ꓟ ꓟꓲ ꓙꓳˍ ꓡꓳ꓿ ꓟꓲ ꓠꓲ ꓗꓪ ꓣꓳ ꓢꓰ ꓕꓳ ꓢꓲ ꓔꓬ ꓟ ꓡꓰ ꓐꓰ ꓪꓴ-ꓢ ꓐꓰ ꓥ ꓟꓲ ꓝꓸ ꓡꓰ ꓘꓳ ꓠꓹ ꓟ ꓚꓱꓹ ꓥ ꓡꓳ꓿ ꓟꓲ ꓠꓯ ꓚꓱꓹ ꓔꓯ ꓡꓰ ꓢꓰ ꓕꓳ ꓢꓲ ꓪꓴ-ꓢ ꓔꓯ ꓟꓲ ꓡꓲ ꓗꓪ ꓟ ꓐꓴ ꓓꓴ ꓢꓲ ꓒꓽ ꓬꓰ-ꓢꓴ ꓡꓰ ꓣꓳ ꓔꓯ ꓢꓷꓸ ꓡꓰ ꓝꓲˍ ꓟ ꓥ ꓡꓳ꓿ ꓕꓱ ꓟ ꓔꓯ ꓣꓳ ꓓꓳꓽ ꓙꓽ ꓓꓴ ꓬꓲ ꓡꓰ ꓐꓰ ꓠꓬꓲ ꓠꓬꓲ ꓟ ꓢꓲ ꓫꓬ ꓕꓳ ꓝꓲ ꓗꓪ ꓐꓰ ꓢꓯꓼ ꓖꓶ ꓩꓴ ꓡ ꓥꓳ꓿ ꓡꓯꓸ ꓙ ꓢꓲ ꓠꓬꓲ ꓒꓳ-ꓡꓳ ꓬꓰ ꓟꓲ ꓡꓰ ꓐꓯ ꓟꓸ ꓖꓴ ꓩꓴ ꓡ ꓟ ꓘꓴ ꓜꓲ ꓞꓳ ꓚ ꓟꓲ ꓚꓴ ꓔꓯ ꓠ ꓠꓹ ꓓꓴ ꓬꓰ ꓡꓯ꓿ RVA ꓡꓲ ꓢꓴ ꓢꓯꓼ ꓔꓯ ꓠꓽ ꓡꓳ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ ꓬꓲ ꓪꓴꓸ ꓕꓲ ꓧꓪ ꓟ ꓙꓱ-ꓣꓴ-ꓢ-ꓡꓱ ꓡꓳ ꓒꓱ ꓗꓪ ꓗꓪ ꓙꓱ ꓜꓲ ꓓꓴ ꓓꓽ ꓟ ꓬꓰˍ ꓟ ꓚꓱꓹ ꓥ ꓡꓳ꓿ ꓢꓲ ꓒꓽ ꓬꓰ-ꓢꓴ ꓙꓲ-ꓢꓴ ꓟꓴꓽ ꓗꓪ ꓕꓯꓽ ꓢꓲ ꓗꓪ ꓓꓯ ꓙꓰ ꓗꓸ ꓠꓯ ꓝꓲ ꓓꓴ ꓐꓴ ꓡꓰ ꓢꓲ ꓒꓽ ꓬꓰ-ꓢꓴ ꓙꓲ-ꓢꓴ ꓔꓯ ꓙꓲ-ꓢꓴ ꓐꓴ ꓙꓲ-ꓢꓴ ꓢꓲ ꓤ ꓐꓴ ꓔꓯ ꓧꓳꓽ ꓪꓴꓸ ꓟꓴ ꓗꓷ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓝꓲ ꓓꓴ ꓐꓴ ꓡꓰ ꓙꓲ-ꓢꓴ ꓢꓲ ꓤ ꓐꓴ ꓔꓯ ꓧꓳꓽ ꓪꓴꓸ ꓟꓴ ꓗꓷ ꓟ ꓪꓴꓸ ꓠꓬꓲ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓮꓽ ꓟꓬꓹ ꓛꓲ ꓟꓬꓽ ꓡ ꓟ ꓥ ꓡꓳ꓿ ꓕꓱ ꓙꓲ-ꓢꓴ ꓢꓲ ꓤ ꓐꓴ ꓗꓳ ꓡꓳ ꓗꓪ ꓥ ꓟꓲ ꓟꓽ ꓪꓽ ꓡꓰ ꓧꓳ ꓟꓽ ꓫꓱꓹ ꓡꓰ ꓧꓳ ꓓꓴ ꓮꓽ ꓟꓬꓹ ꓫꓵꓽ ꓙꓳˍ ꓟ ꓔꓯ ꓡꓳꓸ ꓟꓳꓻ ꓪ ꓓꓽ ꓟ ꓥ ꓡꓳ꓿ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓬꓴ-ꓓ ꓡ ꓞꓳ ꓟꓽ ꓥ ꓟ ꓠꓱꓸ ꓐꓯꓼ ꓞꓳ ꓫꓵꓽ ꓔꓯ ꓘꓴ ꓜꓲ ꓞꓳ ꓠꓯꓸꓼ ꓗꓪ ꓐ ꓠꓹ ꓟ ꓟꓽ ꓐ ꓠꓹ ꓟ ꓥ ꓟꓲ ꓮꓽ ꓟꓬꓹ ꓛꓲ ꓗꓪ ꓙꓱ ꓡꓰ ꓧꓳ ꓓꓴ ꓙꓳ ꓗꓷ ꓟ ꓔꓯ ꓡꓳꓸ ꓟꓳꓻ ꓪ ꓓꓽ ꓟ ꓥ ꓡꓳ꓿ ꓦ ꓡꓱ ꓢꓴ ꓐꓴ ꓥ ꓟ ꓬꓴ-ꓓ ꓡ ꓞꓳ ꓐꓴ ꓥ ꓟꓲ ꓟꓳ-ꓫꓲ ꓡꓰ ꓖꓶ ꓔ ꓟ ꓙꓵꓽ ꓗ ꓔꓯ ꓛꓳ ꓠꓹ ꓟ ꓙꓱ-ꓣꓴ-ꓢ-ꓡꓱ ꓡꓳ ꓒꓱ ꓗꓪ ꓬꓰ ꓗꓷ ꓟ ꓗꓪ ꓙꓱ ꓜꓲ ꓓꓴ ꓗꓪ ꓐꓯ ꓟꓸ ꓖꓶ ꓗꓷ ꓟ ꓟꓲ ꓥ ꓡꓳ꓿ ꓖꓳ ꓡꓱ ꓥ ꓟꓲ ꓝꓲ ꓓꓴ ꓒꓳ-ꓡꓳˍ ꓐꓰ ꓝꓲ ꓓꓴ ꓐ-ꓠ-ꓐ ꓠꓬ ꓙꓱ-ꓣꓴ-ꓢ-ꓡꓱ ꓡꓳ ꓒꓱ ꓗꓪ ꓗꓪ ꓙꓱ ꓡꓰ ꓧꓳꓽˍ ꓟ ꓗꓪ ꓙꓱ ꓜꓲ ꓓꓴ ꓗꓪ ꓙꓲ-ꓢꓴ ꓢꓲ ꓤ ꓐꓴ ꓠꓬ ꓮ ꓡꓲꓳ ꓫꓵꓽ ꓔꓯ ꓛꓳ ꓠꓹ ꓟ ꓔꓯ ꓥ ꓟꓲ ꓗꓪ ꓙꓱ ꓡꓰ ꓧꓳꓽ ꓗꓷ ꓟ ꓐꓯ ꓟꓸ ꓡꓰ ꓧꓳꓽ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓪꓴꓸ ꓕꓲ ꓧꓪꓹ ꓟ ꓙꓱ-ꓣꓴ-ꓢ-ꓡꓱ ꓡꓳ ꓒꓱ ꓗꓪ ꓗꓪ ꓙꓱ ꓜꓲ ꓓꓴ ꓓꓽ ꓟ ꓗꓪ ꓐꓰ ꓐꓯ ꓑꓶ ꓗꓷ ꓐꓯ ꓞꓰꓻ ꓗꓷ ꓟ ꓠꓬ ꓠꓲꓽ ꓔꓯ ꓔꓲ ꓔ ꓟ ꓜꓽ ꓫꓵꓽ ꓟꓽ ꓜꓽ ꓠꓹ ꓟ꓾ ꓠꓲꓽ ꓔꓯ ꓔꓲ ꓔ ꓟ ꓧꓪꓽ ꓫꓵꓽ ꓟꓽ ꓓꓳ ꓠꓹ ꓟ꓾ ꓝꓮꓲ ꓠꓲꓽ ꓔꓯ ꓔꓲ ꓔ ꓟ ꓧꓪꓽˍ ꓐꓰ ꓜꓽ ꓫꓵꓽ ꓟꓽ ꓜꓽ ꓠꓹ ꓟ ꓐꓰ ꓡꓯꓼ ꓒꓯꓹ ꓟꓽ ꓢꓸ ꓦ ꓟ ꓜꓽ ꓖꓴ ꓡꓯꓸ ꓜꓽ ꓟꓴ ꓡꓯꓸ ꓐꓴ ꓠꓬ ꓧꓪꓽ ꓗꓳꓸ ꓓꓱ ꓟꓽ ꓑꓯꓹ ꓡꓯꓽ ꓘꓳ ꓠꓹ ꓟ ꓔꓯ ꓐꓯ ꓞꓰꓻ ꓗꓷ ꓐꓯ ꓑꓶ ꓔ ꓟ ꓟꓲ ꓥ ꓡꓳ꓿ ꓕꓱ ꓟ ꓠꓬ ꓬꓲ ꓪꓴꓸ ꓓꓽ ꓪꓴꓸ ꓕꓲ ꓧꓪꓹ ꓙꓱ-ꓣꓴ-ꓢ-ꓡꓱ ꓡꓳ ꓒꓱ ꓗꓪ ꓗꓪ ꓙꓱ ꓜꓲ ꓓꓴ ꓓꓽ ꓟ ꓬꓰ ꓗꓷ ꓟ ꓚꓱꓹ ꓥ ꓡꓳ꓿ ꓡ ꓠꓹ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓢꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓥꓪ ꓟꓬ ꓢꓶ ꓡꓰ ꓟ ꓡꓳ ꓥꓪ ꓟꓲ ꓥꓪ ꓡꓯꓼ ꓒꓯꓹ ꓡꓰ ꓟꓽ ꓫꓱꓹ ꓪ ꓥ ꓟꓲ ꓪꓴ-ꓢ ꓠꓬ ꓦ ꓥ ꓠꓬꓲ ꓪꓴ-ꓢ ꓳ ꓠꓴ ꓔꓯ ꓥꓪ ꓧꓪ ꓖꓳ ꓓꓱ ꓠꓬ ꓢꓲ ꓡꓰ ꓥꓪ ꓡꓯꓼ ꓒꓯꓹ ꓥꓪ ꓠꓻ ꓑꓳ ꓡꓰ ꓙꓽ ꓡꓯꓽ ꓘꓳ ꓟꓽ ꓙꓬ ꓟꓲ ꓥꓪ ꓕꓲ ꓖꓳ ꓓꓱ ꓕꓲ ꓠꓬꓲ ꓟ ꓕꓲ ꓦ ꓡꓱ ꓙꓱ ꓠꓲꓹ ꓗꓪ ꓐꓰ ꓥꓪ ꓦ ꓢꓲ ꓒꓽ ꓠꓴ ꓔꓯ ꓫꓱ ꓗꓷ ꓥꓳ꓿ ꓥꓪ ꓟꓬ ꓢꓶ ꓡꓰ ꓟꓽ ꓡꓳꓸ ꓟꓪ ꓟꓲ ꓥꓪ ꓡꓯꓼ ꓒꓯꓹ ꓡꓰ ꓟꓽ ꓫꓱ ꓪ ꓥ ꓟꓲ ꓥꓪ ꓡꓴ ꓘꓴ ꓢꓯꓼ ꓑ ꓙꓽ ꓪ ꓡꓳ꓿ ꓥꓪ ꓦ ꓡꓱ ꓟ ꓪꓴ-ꓢ ꓠꓬ ꓦ ꓥ ꓡꓳ꓿ ꓪꓴ-ꓢ ꓳ ꓠꓴ ꓔꓯ ꓥꓪ ꓧꓪ ꓖꓳ ꓓꓱ ꓟꓬ ꓢꓶ ꓡꓰ ꓥꓪ ꓡꓯꓼ ꓒꓯꓹ ꓥꓪ ꓠꓻ ꓑꓳ ꓡꓰ ꓙꓽ ꓡꓯꓽ ꓘꓳ ꓟꓽ ꓙꓬ ꓟꓲ ꓥꓪ ꓕꓲ ꓖꓳ ꓓꓱ ꓕꓲ ꓠꓬꓲ ꓟ ꓕꓲ ꓦ ꓡꓱ ꓙꓱ ꓠꓲꓹ ꓗꓪ ꓐꓰ ꓥꓪ ꓦ ꓢꓲ ꓒꓽ ꓠꓴ ꓔꓯ ꓫꓱ ꓗꓷ ꓥꓳ꓿ ꓢꓲ ꓒꓽꓳ ꓠꓴ ꓔꓯ ꓫꓱꓸ ꓖꓶˍ ꓥꓳ꓿ ꓕꓱ ꓕꓲ ꓑ ꓗꓪ ꓥ ꓟꓲ ꓢꓲ-ꓢꓲ-ꓡꓲ-ꓬ ꓗꓴ ꓢꓲ ꓟꓲ ꓡꓰ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓔꓯ ꓐꓯ ꓟꓸ ꓖꓶ ꓩꓴ ꓡ ꓥꓳ꓿ ꓮꓽ ꓙꓵ ꓔꓯ ꓧꓪ ꓧꓪ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓔꓯ ꓐꓯ ꓟꓴ ꓖꓶ ꓟ ꓙꓴ ꓗꓪ ꓐꓰ ꓠꓬꓲꓸ ꓠꓬꓲ ꓗꓪ ꓠꓬ ꓠꓳ-ꓟꓯ ꓟꓰꓽ ꓘꓴˍ ꓟ ꓟꓯꓼ ꓢꓲ ꓒꓽ ꓠꓲ ꓣꓴ ꓟꓶ ꓔ ꓟꓽ ꓩꓴ ꓓꓻ ꓡꓰˍ ꓟ ꓟꓸ ꓟꓲ ꓔꓯ ꓐꓯ ꓟꓸ ꓖꓶ ꓩꓴ ꓡ ꓥꓳ꓿ ꓠꓲ ꓣꓴ ꓟꓶ ꓠꓬ ꓢꓲ-ꓣꓲ-ꓬ ꓪ ꓔꓲ ꓬꓲ ꓟꓯꓼ ꓢꓲ ꓒꓽ ꓥ ꓡꓳ꓿ ꓬꓲ ꓠꓬ ꓟꓯꓼ ꓔꓶ ꓡꓯꓽ ꓘꓳˍ ꓟ ꓗꓪ ꓮꓽ ꓟꓬꓹ ꓧꓪ ꓧꓪ ꓡꓰ ꓠꓬꓲ ꓪ ꓔꓲ ꓡꓰ ꓬꓲ ꓔꓯ ꓮꓽ ꓘꓶꓸ ꓠꓲꓹ ꓠꓵ ꓢꓲ ꓟꓳꓽ ꓟꓵˍ ꓡꓳ꓿ ꓖꓳ ꓡꓱ ꓥ ꓟꓲ ꓕꓱ ꓪꓽ ꓠꓬꓲˍ ꓟ ꓟꓯꓼ ꓢꓲ ꓒꓽ ꓔꓯ ꓔ ꓟꓽ ꓩꓴ ꓐꓰ ꓘꓴˍ ꓟ ꓜꓴꓻ ꓠꓯꓹ ꓟ ꓠꓻ ꓕꓲ ꓫꓵꓽ ꓚꓳ ꓡꓳ꓿ ꓢꓲ-ꓣꓲ-ꓬ ꓗꓴꓷꓼ ꓠꓬ ꓟꓷꓽ ꓠꓷꓹ ꓝꓸ ꓒ ꓬꓲ-ꓡꓲ-ꓫꓸ ꓔꓬ ꓟ ꓬꓲ-ꓢꓷ-ꓡꓰ ꓗꓴꓷꓼ ꓐꓰ ꓟꓽ ꓶꓻ꓿ ꓮ ꓟꓶ ꓕꓯ ꓢꓲ-ꓣꓲ-ꓬ ꓟꓯꓼ ꓐꓴ ꓠꓬ ꓬꓲ-ꓢꓷ-ꓡꓰ ꓔꓯ ꓓꓶꓽ ꓙꓰ ꓢꓲ ꓬꓲ-ꓢꓷ-ꓡꓰ ꓡ ꓞꓳ ꓐꓴ ꓔꓯ ꓡꓳꓽ ꓔꓯꓹ ꓙꓰ ꓗꓷꓳ꓿ ꓡꓳꓽ ꓔꓯꓹ ꓙꓰ ꓟ ꓘꓴꓽ ꓗꓪ ꓤ ꓟꓶ ꓡꓯꓸ ꓕꓲ ꓣꓳ ꓠꓬ ꓢꓲ-ꓣꓲ-ꓬ ꓟꓯꓼ ꓢꓲ ꓒꓽ ꓠꓲ ꓣꓴ ꓟꓶ ꓬꓲ ꓤ ꓟꓶ ꓔꓯ ꓣꓱꓽ ꓚ ꓔꓬ ꓡꓳ꓿ ꓤ ꓟꓶ ꓡꓯꓸ ꓡꓰ ꓬꓲ ꓢꓲ ꓟ ꓔꓯ ꓢ-ꓟ-ꓡꓲ ꓡꓳ ꓒꓱ ꓗꓪ ꓓꓰꓽˍ ꓟ ꓟꓷꓽ ꓠꓷꓹ ꓝꓸ ꓒ ꓡꓰ ꓠꓲ ꓣꓴ ꓟꓶ ꓔꓯ ꓠꓻ ꓫꓬꓹ ꓖꓶ ꓐ ꓡ ꓡꓳ ꓐꓰ ꓐꓯ ꓖꓶˍ ꓡꓳ꓿ ꓖꓳ ꓡꓱ ꓠꓬꓲ ꓠꓲ ꓣꓴ ꓟꓶ ꓠꓬ ꓬꓲ-ꓢꓷ-ꓡꓰ ꓪ ꓔꓲ ꓔꓬ ꓗꓪ ꓕꓳ ꓶ ꓕꓲ ꓒꓬꓽ ꓐꓳ ꓩꓴ ꓖꓶ ꓠꓹ ꓟ ꓢꓲ-ꓣꓲ-ꓬ ꓪ ꓔꓲ ꓔꓯ ꓓꓰꓽˍ ꓕꓯ ꓪ ꓔꓲ ꓡꓰ ꓒꓴ ꓫꓵꓻ ꓐꓰ ꓪꓰ ꓜꓲꓽ ꓟꓶ ꓗꓪꓽ ꓓꓴ ꓡꓯꓼ ꓫꓴ ꓖꓶ ꓢꓲ ꓠꓲ ꓣꓴ ꓟꓶ ꓔꓯ ꓬꓲ-ꓢꓷ-ꓡꓰ ꓪ ꓔꓲ ꓔꓬ ꓗꓪ ꓙꓰ ꓝꓲˍ ꓡꓳ꓿ ꓕꓳ ꓶ ꓗꓪ ꓢꓲ-ꓣꓲ-ꓬ ꓪ ꓔꓲ ꓡꓰ ꓐꓳ ꓔ ꓟ ꓠꓬ ꓥꓪ ꓟꓯꓼ ꓢꓲ ꓒꓽ ꓠꓲ ꓣꓴ ꓟꓶ ꓔꓯ ꓓꓰꓽˍ ꓟ ꓔ ꓟꓽ ꓩꓴ ꓫꓬꓹ ꓖꓶ ꓠꓹ ꓟ ꓐꓱ ꓶ ꓬꓲ ꓔꓯ ꓥꓪ ꓝꓲ ꓩꓴ ꓡ ꓟ ꓥ ꓡꓳ ꓐꓰ ꓐꓳ ꓔ ꓡꓳ꓿ ꓕꓱ ꓟ ꓔꓯ ꓣꓱꓽ ꓗꓷ ꓗꓸ ꓠꓯ ꓬꓲ-ꓢꓷ-ꓡꓰ ꓪ ꓔꓲ ꓠꓬ ꓬꓲ ꓐꓱ ꓞꓶ ꓙꓵꓹ ꓧꓹ ꓗꓷ ꓢꓲ ꓥꓪ ꓠꓬ ꓪꓴ-ꓢ ꓥ ꓡ꓾ ꓥꓪ ꓠꓬ ꓞꓳ ꓤ ꓢꓯꓼ ꓟꓬ ꓔꓯ ꓣꓴ ꓢꓴˍ ꓐꓰ ꓫꓵꓻ ꓢꓴ ꓔꓯ ꓢꓯꓸ ꓬꓲꓼ ꓡ ꓝꓲ ꓢꓴ ꓥ ꓡ꓾ ꓓꓻ ꓡꓰ ꓢ ꓟ ꓔ ꓟꓽ ꓩꓴ ꓓꓰꓽ ꓢꓴ ꓔꓯ ꓫꓬꓹ ꓖꓶ ꓠꓹ ꓟ ꓮ ꓡꓲ ꓗꓹ ꓠꓬꓲ ꓥꓪ ꓔꓬ ꓗꓪ ꓝꓲ ꓩꓴ ꓡ ꓡ꓿ ꓕꓱ ꓟ ꓠꓬ ꓓꓶꓽ ꓡꓯꓽ ꓘꓳ ꓚꓱꓹ ꓧꓪ ꓔꓬ ꓟ ꓥ ꓡꓳ ꓐꓰ ꓐꓯ ꓡꓳ꓿ ꓬꓲ-ꓢꓷ-ꓡꓰ ꓪ ꓔꓲ ꓠꓬ ꓬꓲ ꓐꓱ ꓞꓶ ꓙꓵꓹ ꓧꓹ ꓗꓷ ꓟ ꓔꓯ ꓬꓲ-ꓡꓲ-ꓫꓬ ꓑ ꓙꓽ ꓡꓰ ꓕꓯ ꓬꓲ ꓡ ꓞꓳ ꓝꓲ ꓩꓴ ꓗꓷ ꓢꓲ ꓮꓸ ꓫꓵ ꓪꓴꓸ ꓠꓬꓲ ꓠꓱꓸ ꓐꓱ ꓞꓶ ꓙꓵꓹ ꓧꓽ ꓗꓷˍ ꓡ꓿ ꓡ ꓞꓳ ꓕꓱ ꓕꓲ ꓣꓳ ꓔꓯ ꓥꓪ ꓔꓬ ꓗꓪ ꓡ ꓝꓲ꓿ ꓬꓲ-ꓢꓷ-ꓡꓰ ꓡ ꓞꓳ ꓐꓴ ꓗꓪ ꓟꓷꓽ ꓠꓷꓹ ꓝꓸ ꓢꓴ ꓕꓲ ꓣꓳ ꓙꓳˍ ꓟ ꓔꓯ ꓬꓰ ꓢꓷꓸ ꓡꓰˍ ꓥꓳ ꓐꓰ ꓐꓯ ꓖꓶ ꓬꓲ ꓝꓲˍ ꓡꓳ꓿ ꓖꓳ ꓡꓱ ꓠꓬ ꓠꓲ ꓣꓴ ꓟꓶ ꓡꓰ ꓬꓲ ꓮꓸ ꓟꓴꓽ ꓖꓽ ꓡꓰ ꓜꓴˍ ꓐꓰ ꓡ ꓢꓲ ꓬꓲ-ꓡꓲ-ꓫꓸ ꓦꓲ ꓗꓸ ꓘꓶꓽ ꓓꓵꓽ ꓗꓪ ꓠꓻ ꓡꓰˍ ꓡꓳ꓿ ꓬꓲ-ꓡꓲ-ꓫꓸ ꓠꓬ ꓬꓲ ꓚꓳ ꓑꓸ ꓕꓲ ꓣꓳ ꓝꓲ ꓩꓴ ꓗꓷ ꓢꓲ ꓬꓴ-ꓔ ꓬꓲꓽ ꓟ ꓗꓪ ꓠꓴ ꓖꓳ ꓓꓴ ꓔꓯ ꓫꓵꓽ ꓧꓪꓸ ꓞꓲꓼ ꓗꓷ ꓠꓬ ꓠꓴ ꓠꓻ ꓓꓻ ꓡꓰˍ ꓥꓳ ꓐꓰ ꓐꓯ ꓖꓶˍ ꓡꓳ꓿ ꓕꓱ ꓟ ꓔꓯ ꓑ ꓙꓽ ꓡꓰ ꓕꓯ ꓢꓲ-ꓣꓲ-ꓬ ꓟꓯꓼ ꓢꓲ ꓒꓽ ꓠꓲꓹ ꓣꓳ ꓟꓶ ꓠꓽ ꓠꓲꓹ ꓟ ꓦꓶ ꓡꓰ ꓢꓲ ꓬꓲ-ꓡꓲ-ꓫꓸ ꓓꓳ ꓡ ꓢꓲ ꓥꓪꓸ ꓕꓯꓽ ꓢꓲ ꓗꓪ ꓬꓲ ꓡꓯꓼ ꓒꓯꓹ ꓚꓰ ꓢꓲ ꓠꓬꓲ ꓬꓲ ꓪꓴ-ꓢ ꓔꓯ ꓘꓴꓻ ꓓꓰꓽ ꓢꓲ ꓠꓻ ꓫꓸ ꓖꓶ ꓡ ꓥꓳ ꓐꓰ ꓥꓪ ꓓꓵꓽ ꓙꓽ ꓔ ꓡꓳ꓿ ꓔ ꓟꓽ ꓩꓴ ꓕꓱ ꓟ ꓬꓲꓻ ꓙꓬ ꓡꓰ ꓞꓲꓽ ꓫꓬ ꓡꓰ ꓓꓻˍ ꓡꓳ ꓫꓵꓽ ꓥ ꓠꓬ ꓔ ꓟꓽ ꓢꓷ ꓗꓪ ꓟ ꓬꓲꓻ ꓙꓬ ꓠꓬ ꓬꓲ-ꓢꓷ-ꓡꓰ ꓟꓵꓽ ꓗꓪ ꓟ ꓬꓲꓻ ꓙꓬ ꓕꓯꓽ ꓢꓲ ꓜꓲꓽˍ ꓡꓳ ꓟꓽ ꓥ ꓡ꓿ ꓖꓳ ꓗꓪ ꓗꓴꓸ ꓓꓵ ꓞꓲꓽˍ ꓠꓬ ꓪꓻ ꓜꓲ ꓫꓬ ꓡꓰˍ ꓥꓳ ꓟꓽ ꓥ ꓡ ꓐꓰ ꓐꓯ ꓢꓲ ꓠꓲꓹ ꓟ ꓦꓶ ꓠꓬꓲ ꓐꓰ ꓓꓳ ꓙꓰˍ ꓡꓳ꓿ ꓖꓳ ꓕꓯ ꓠꓲ ꓣꓳ ꓟꓶ ꓬꓲ ꓚꓳ ꓑꓸ ꓡꓰ ꓬꓲ ꓔꓯ ꓥꓪ ꓢꓲ ꓒꓽꓳ ꓠꓴ ꓓꓻ ꓡꓰ ꓠꓲꓹ ꓫꓵˍ ꓠꓬ ꓟꓷꓽ ꓠꓷꓹ ꓝꓸ ꓢꓴ ꓡꓰ ꓢ ꓟ ꓬꓲ ꓝꓸˍ ꓟꓲ ꓢ ꓟ ꓬꓲ ꓝꓸ ꓥ ꓟꓲ ꓬꓲ ꓠꓯꓹ ꓡꓳ ꓟꓽ ꓥ ꓡ ꓐꓯ ꓖꓶˍ ꓡꓳ꓿ ꓖꓳ ꓡꓱ ꓠꓬꓲ ꓠꓲ ꓣꓳ ꓟꓶ ꓠꓬ ꓬꓴ-ꓔ ꓬꓲꓽ ꓟ ꓗꓪ ꓓꓳ ꓙꓰˍ ꓡꓳ꓿ ꓬꓲ ꓠꓬ ꓬꓲꓻ ꓙꓬ ꓘꓴꓽ ꓗꓪ ꓓꓵꓽ ꓙꓰ ꓢꓲ ꓬꓲ ꓗꓴꓸ ꓓꓴꓽ ꓔꓯ ꓬꓲꓻ ꓙꓬ ꓘꓴꓽ ꓗꓪ ꓫꓵꓽ ꓧꓪꓹ ꓓꓲꓹ ꓗꓷꓳ꓿ ꓬꓲ-ꓡꓲ-ꓫꓸ ꓐꓯ ꓗꓷ ꓟ ꓡꓰ ꓐꓰ ꓔ ꓟꓽ ꓩꓴ ꓠꓬ ꓫꓸ ꓡꓰ ꓢꓲ ꓬꓲ ꓗꓴ ꓜꓲ ꓠꓬ ꓞꓳ ꓡꓯꓸ ꓗꓴ ꓜꓲˍ ꓡꓰ ꓐꓰ ꓗꓷ ꓡꓰꓳ꓿ ꓠꓲ ꓣꓳ ꓟꓶ ꓐꓰ ꓬꓲ ꓔꓯ ꓞꓳ ꓡ ꓢꓴ ꓮꓽ ꓙꓵ ꓠꓬ ꓬꓲ-ꓡꓲ-ꓫꓸ ꓕꓯ ꓗꓪ ꓙꓴꓹ ꓬꓲꓼ ꓙꓰˍ ꓡꓳ꓿ ꓠꓲ ꓣꓳ ꓟꓶ ꓡꓰ ꓬꓲ-ꓡꓲ-ꓫꓸ ꓔꓯ ꓬꓲ-ꓢꓷ-ꓡꓰ ꓐꓴ ꓪꓴ-ꓢ ꓡꓰ ꓐꓰ ꓗꓹ ꓟ ꓠꓱꓸ ꓐꓯꓼ ꓪꓴ-ꓢ ꓟꓽ ꓙꓳ ꓟ ꓥꓪ ꓢꓷꓸ ꓡꓰꓳ꓿ ꓮ ꓟꓶ ꓠꓴ ꓚꓳ ꓑꓸ ꓥꓪ ꓡꓯꓼ ꓫꓴ ꓔꓯ ꓘꓳꓹ ꓣꓳ ꓖꓶ ꓡꓯ ꓐꓰ ꓐꓯ ꓕꓯ ꓬꓲ-ꓡꓲ-ꓫꓸ ꓡꓰ ꓒꓳꓹ ꓖꓶ ꓢꓲ ꓥꓪ ꓣꓱꓽ ꓙ ꓔꓬ ꓟ ꓪꓴ-ꓢ ꓔꓯ ꓖꓴ ꓢꓲ ꓐꓯ ꓖꓶˍ ꓠꓬꓲ ꓠꓴ ꓖꓶ ꓡ ꓟ ꓡꓯꓼ ꓫꓴ ꓔꓯ ꓥꓪ ꓟꓽ ꓘꓳꓹ ꓣꓳ ꓐꓯ ꓖꓶˍ ꓡꓳ꓿ ꓖꓳ ꓕꓯ ꓠꓲ ꓣꓳ ꓟꓶ ꓡꓰ ꓬꓲ ꓠꓬ ꓬꓲ ꓧꓳꓽ ꓧꓪ ꓪꓴ-ꓢ ꓔꓯ ꓡꓰ ꓦ ꓡꓱˍ ꓥꓳ ꓐꓰ ꓐꓯ ꓖꓶˍ ꓡꓳ꓿ ꓖꓳ ꓡꓱ ꓠꓬ ꓬꓲ-ꓡꓲ-ꓫꓸ ꓡꓰ ꓬꓲ ꓔꓯ ꓧꓪꓸ ꓧꓪ ꓬꓲꓼ ꓙꓰ ꓐꓯ ꓖꓶˍ ꓡꓳ꓿ ꓪꓴ-ꓢ ꓬꓲ ꓪꓽ ꓠꓬꓲˍ ꓟ ꓗꓪ ꓐꓰ ꓔ ꓟꓽ ꓩꓴ ꓓꓰꓽˍ ꓟ ꓓꓻ ꓡꓰ ꓟ ꓟꓯꓼ ꓢꓲ ꓒꓽ ꓠꓲ ꓣꓳ ꓟꓶ ꓠꓬ ꓬꓲ ꓦꓲ ꓗꓪ ꓬꓲꓼ ꓙꓰˍ ꓡꓳ꓿ ꓠꓲ ꓣꓳ ꓟꓶ ꓠꓬ ꓬꓲ-ꓡꓲ-ꓫꓸ ꓐꓯ ꓘꓶꓽ ꓔꓯ ꓠ ꓠꓹ ꓢꓲ ꓬꓲ ꓡꓰ ꓐꓯ ꓟ ꓡꓰ ꓬꓲꓻ ꓗꓷ ꓠꓬ ꓬꓲ ꓠꓻ ꓠꓬ ꓓꓻ ꓡꓰꓳ꓿ ꓕꓱ ꓗꓪ ꓣꓳ ꓔꓯ ꓐꓯ ꓖꓶ ꓡ ꓔꓬ ꓟ ꓠꓬ ꓪꓴ-ꓢ ꓐꓯ ꓘꓶꓽ ꓔꓯ ꓜꓳꓸ ꓒꓵꓽˍ ꓟ ꓠꓬ ꓣꓳ ꓤꓶꓻ ꓗꓪ ꓧꓪ ꓡꓰ ꓝꓲˍ ꓡꓳ꓿ ꓣꓳ ꓐꓳ ꓠꓬ ꓪꓴ-ꓢ ꓐꓯ ꓘꓶꓽ ꓔꓯ ꓢꓳ ꓣꓳ ꓢꓲ ꓣꓳ ꓤꓶꓻ ꓐꓰ ꓗꓴꓸ ꓜꓲꓼ ꓙꓳˍ ꓟ ꓬꓲ ꓡꓰ ꓖꓴ ꓟ ꓖꓶ ꓔ ꓟ ꓔꓯ ꓞꓳ ꓫꓱꓽˍ ꓕꓯ ꓣꓳ ꓐꓳ ꓠꓬ ꓣꓳ ꓤꓶꓻ ꓗꓪ ꓧꓪ ꓡꓰˍ ꓟ ꓟꓶˍ ꓥꓳ ꓐꓰ ꓟꓸ ꓟꓲ ꓕꓱ ꓟ ꓗꓪ ꓐꓰ ꓐꓯ ꓖꓶ ꓡ ꓔꓬ ꓟ ꓥ ꓡꓳ꓿ ꓮ ꓟꓶ ꓐꓯ ꓟꓴ ꓗꓷ ꓗꓷ ꓟ ꓢꓲ-ꓣꓲ-ꓬ ꓟꓰ ꓢꓲ ꓒ ꓠꓽ-ꓟꓯ ꓐꓰ ꓘꓴˍ ꓟ ꓠꓲꓹ ꓣꓳ ꓟꓶ ꓬꓲ ꓔ ꓟ ꓩꓴ ꓓꓰꓽˍ ꓟ ꓓꓻ ꓡꓰˍ ꓟ ꓟꓸ ꓟꓲ ꓔꓯ ꓠꓬ 2 ꓪ ꓔꓲ ꓕꓳ ꓶ 5 ꓕꓱ 1 ꓞꓲ ꓗꓪ ꓐꓰ 19 ꓝꓲ ꓗꓪ ꓛꓲ ꓟ ꓟꓸ ꓟꓲ ꓔꓯ ꓐꓯ ꓟꓸ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓓꓬ ꓢꓴ ꓮꓽ ꓙꓵ ꓔꓯ ꓗꓷ ꓫꓸ ꓟꓳ ꓪ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓵ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ ꓮꓽ ꓙꓵ ꓢꓴ ꓧꓪ ꓧꓪ ꓔꓬ꓿